ꓠꓲꓹ ꓠꓵˍ ꓟ ꓬꓲꓼ ꓤ ꓠꓬꓲ ꓤ ꓐꓴ꓾ ꓢꓲ ꓒꓽ ꓠꓯꓸꓼ ꓗꓪ ꓧꓪꓸ ꓧꓪ ꓐꓰ ꓡꓯꓼ ꓒꓯꓹ ꓝꓸ ꓩꓴ ꓡ ꓥꓳ꓿ ꓢ ꓠꓯ ꓠꓽ ꓦꓬꓼ ꓠꓬꓲ ꓟ ꓠꓬ ꓬꓰ-ꓢꓴ ꓬꓲ ꓫꓵꓻ ꓠꓲꓹ ꓟ ꓬꓲ ꓑꓮꓲ ꓥ ꓡꓳ꓿ ꓬꓰ-ꓢꓴ ꓬꓲ ꓫꓵꓻ ꓠꓲꓹ ꓟ ꓬꓲ ꓑꓮꓲ ꓐꓯ ꓒꓬꓱ ꓟ ꓣꓳ ꓑꓮꓲ ꓕꓲ ꓟ ꓔꓯ ꓮ ꓡꓲ ꓫꓵꓽ ꓗꓪ ꓐꓰ ꓬꓰ ꓔꓬ ꓡ꓿ ꓠꓲꓹ ꓟ ꓑꓮꓲ ꓐꓯ ꓟ ꓠꓬ ꓮꓸ ꓫꓵ ꓥ ꓡ ꓐꓯ ꓟ ꓣꓳ ꓓꓵꓽ ꓙꓽ ꓠꓬꓲ ꓡꓯ꓿ ꓢꓲ ꓒꓽ ꓬꓰ-ꓢꓴ ꓠꓬ ꓟꓲ ꓠꓯ ꓞꓳ ꓤ ꓟꓲ ꓥ ꓡꓳ꓿ ꓪꓴ-ꓢ ꓟꓲ ꓥ ꓡꓳ꓿ ꓬꓲ ꓠꓲꓹ ꓟ ꓠꓬ ꓞꓳ ꓤ ꓕꓲ ꓣꓳˍ ꓡꓰ ꓐꓰ ꓞꓳ ꓤ ꓔꓯ ꓠꓲꓹ ꓠꓵˍ ꓟ ꓡꓰ ꓐꓰ ꓪꓴ-ꓢ ꓕꓲ ꓣꓳˍ ꓡꓰ ꓐꓰ ꓥ ꓟꓲ ꓣꓳ ꓔꓯ ꓠꓲꓹ ꓠꓵ ꓔꓬ ꓟ ꓥ ꓡꓳ꓿ ꓢꓲ ꓒꓽ ꓬꓰ-ꓢꓴ ꓬꓲ ꓠꓲꓹ ꓟ ꓔꓯ ꓣꓳ ꓫꓱꓸ ꓖꓶˍ ꓟ꓾ ꓬꓲ ꓔꓯ ꓣꓳ ꓓꓳꓹ ꓟꓴˍ ꓟ꓾ ꓬꓲ ꓔꓯ ꓪꓴꓸ ꓓꓵ ꓕꓱˍ ꓟ ꓑꓮꓲ ꓥ ꓡꓳ꓿ ꓢ ꓠꓯ ꓣꓳ ꓠ ꓠꓹ ꓪ ꓟ ꓢꓲ ꓫꓬ ꓕꓳ ꓶ ꓗꓪ ꓠꓬ ꓙꓵꓽ ꓗ ꓐꓯ ꓟꓸ ꓕꓳ ꓶ 7 ꓕꓱ 6 ꓝꓲꓸ ꓗꓪ ꓣꓳ ꓐ ꓙꓽ ꓪ ꓟ ꓢꓲ ꓫꓬ ꓕꓳ ꓶ ꓠꓬ ꓪꓴ-ꓢ ꓠꓬ ꓬꓲ-ꓢꓷ-ꓡꓰ-ꓡ ꓞꓳ ꓐꓴ ꓔꓯ ꓕꓱ ꓡꓱ ꓐꓯ ꓖꓶˍ ꓡꓳ꓿ ꓠꓴ ꓪꓽ ꓠꓬ ꓫꓬꓼ ꓪꓴꓽˍ ꓟ ꓑꓶꓸ ꓓꓴ ꓥꓪ ꓠꓴ ꓔꓯ ꓢꓲ ꓔ ꓫꓵꓽ ꓟꓽ ꓥ꓿ ꓠꓴ ꓪꓽ ꓠꓬ ꓞꓳ ꓜꓴꓻ ꓞꓳ ꓟꓯꓼ ꓮꓽ ꓟꓬꓹ ꓗꓴ ꓘꓴꓽ ꓗ ꓫꓬꓼ ꓪꓽ ꓪꓴꓽˍ ꓟ ꓑꓶꓸ ꓓꓴ ꓡ ꓞꓳ ꓟꓬꓽˍ ꓟ ꓑꓶꓸ ꓓꓴ ꓥꓪ ꓠꓴ ꓔꓯ ꓢꓲ ꓔ ꓫꓵꓽ ꓟꓽ ꓥ꓿ ꓠꓴ ꓪꓽ ꓠꓬ ꓠꓱꓸ ꓐꓯꓼ ꓢꓴ ꓔꓯ ꓔꓯ ꓠꓬꓲ ꓖꓶˍ ꓠꓬ ꓚꓬꓹ ꓟꓽ ꓟꓵ꓾ ꓡꓳꓸ ꓟꓽ ꓟꓵ ꓟ ꓑꓶꓸ ꓓꓴ ꓠꓴ ꓪꓽ ꓔꓯ ꓢꓲ ꓔ ꓟ ꓥ ꓡꓳ ꓐꓰ ꓐꓯˍ ꓟ ꓥ ꓡꓳ꓿ ꓪꓴ-ꓢ ꓠꓬ ꓬꓲ-ꓢꓷ-ꓡꓰ-ꓡ ꓞꓳ ꓐꓴ ꓔꓯ ꓫꓱꓸ ꓤ ꓢꓲ ꓠꓬꓲ ꓬꓲ ꓡ ꓞꓳ ꓬꓰ ꓠꓹ ꓟ ꓢꓲ ꓔ ꓟ ꓟꓸ ꓟꓲ ꓔꓯ ꓣꓳ ꓐ ꓙꓽˍ ꓡꓳ꓿ ꓬꓲꓼ ꓤ ꓠꓬꓲ ꓤ ꓐꓴꓳ꓾ ꓪꓴ-ꓢ ꓠꓱ ꓠꓲꓹ ꓠꓬ ꓓꓵꓽ ꓙꓽ ꓟꓶ ꓓꓴ ꓥ ꓡꓳ꓿ ꓫꓬꓼ ꓜꓴ ꓪꓽ ꓠꓬꓲ ꓢꓴ ꓔꓯ ꓬꓲ ꓡ ꓞꓳ ꓟꓽ ꓢꓷ ꓢꓷ ꓐꓰ ꓫꓬꓼ ꓐꓽˍ ꓟ ꓞꓳ ꓤ ꓔꓯ ꓬꓲ ꓠꓬ ꓬꓲ ꓡ ꓞꓳ ꓐꓰ ꓢꓲ ꓔ ꓡꓳ꓿ ꓬꓲ ꓫꓬꓼ ꓪꓽ ꓜꓴˍ ꓟ ꓬꓲ ꓪꓽ ꓠꓬꓲˍ ꓟ ꓟꓳꓸ ꓖꓶ ꓠꓹ ꓟ ꓐꓱ ꓶ ꓫꓬꓼ ꓟꓽ ꓜꓴ ꓢꓴ ꓔꓯ ꓬꓲ ꓢꓲˍ ꓡꓳ꓿ ꓖꓳ ꓡꓱ ꓠꓬꓲ ꓒꓳ-ꓡꓳ ꓐꓯˍ ꓟ ꓡꓰ ꓐꓰ ꓪꓴ-ꓢ ꓠꓬ ꓢꓷꓸ ꓠꓲꓹ ꓜꓳ ꓢꓴ ꓔꓯ ꓢꓸ ꓔꓳ ꓡꓰ ꓝꓲ ꓠꓹ ꓟ ꓐꓱ ꓶ ꓢꓷꓸ ꓠꓲꓹ ꓟꓽ ꓜꓳ ꓢꓴ ꓔꓯ ꓬꓲ ꓢꓲˍ ꓡꓳ꓿ ꓪꓴ-ꓢ ꓠꓬ ꓫꓬꓼ ꓜꓴ ꓪꓽ ꓠꓬꓲ ꓢꓴ ꓔꓯ ꓢꓸ ꓔꓳ ꓡꓰ ꓝꓲ ꓠꓹ ꓟ ꓐꓱ ꓶ ꓫꓬꓼ ꓐꓽ ꓢꓴ ꓔꓯ ꓬꓲ ꓢꓲˍ ꓡꓳ ꓐꓰ ꓐꓯ ꓔ ꓡꓳ꓿ ꓖꓳ ꓡꓱ ꓠꓬꓲ ꓒꓳ-ꓡꓳ ꓠꓬ ꓝꓮꓲ ꓬꓲ ꓐꓯˍ ꓟ ꓠꓬ ꓥꓪ ꓠꓬ ꓥꓪ ꓫꓬꓼ ꓐꓽˍ ꓟ ꓗꓪ ꓥꓪ ꓘꓳ ꓣꓴˍ ꓡꓳ꓿ ꓥꓪ ꓗꓹ ꓞꓲꓽˍ ꓡꓳ꓿ ꓮ ꓡꓲꓳ ꓐꓯ ꓠꓬ ꓥꓪ ꓫꓬꓼ ꓐꓽˍ ꓟ ꓗꓪ ꓪꓴ-ꓢ ꓟꓬꓱ ꓓꓳꓽ ꓓꓳˍ ꓡꓳ꓿ ꓪꓴ-ꓢ ꓔꓯ ꓥꓪ ꓫꓬꓼ ꓐꓽˍ ꓟ ꓗꓪ ꓬꓲ ꓔꓯ ꓥꓪ ꓘꓴꓻ ꓗꓷ ꓠꓬ ꓬꓲ ꓠꓬ ꓬꓲ ꓫꓬꓼ ꓪꓽ ꓗꓪ ꓐꓰ ꓥꓪ ꓔꓯ ꓑꓲꓸ ꓔ ꓖꓶˍ ꓡꓳ ꓐꓰ ꓬꓲ ꓡꓰ ꓐꓯ ꓔ ꓡꓳ꓿ ꓬꓲꓼ ꓤ ꓠꓬꓲ ꓤ ꓐꓴꓳ꓾ ꓪꓴ-ꓢ ꓠꓱ ꓠꓲꓹ ꓠꓬ ꓮ ꓡꓲ ꓘꓶꓻ ꓞꓲ ꓫꓵꓽ ꓥ ꓡ꓿ ꓣꓳ ꓠꓬ ꓠꓲꓹ ꓠꓵ ꓟꓽ ꓒꓵꓽ꓿ ꓖꓳ ꓡꓱ ꓐꓯ ꓥ ꓟꓲ ꓪꓴ-ꓢ ꓬꓲ ꓠꓱ ꓠꓲꓹ ꓠꓬ ꓮ ꓡꓲ ꓘꓶꓻ ꓞꓲ ꓪꓴꓽˍ ꓡ ꓐꓯˍ ꓟ ꓣꓳ ꓢꓷꓸ ꓡꓴ ꓓꓴ ꓥ ꓡꓳ꓿ ꓖꓳ ꓡꓱ ꓠꓬꓲ ꓟꓷꓽ ꓠꓷꓹ ꓝꓸ ꓒ ꓦꓳ-ꓢꓲ-ꓬ ꓟꓸ ꓟꓲ ꓑꓳꓽ ꓗꓪ ꓣꓳ ꓮ ꓡꓲ ꓐ ꓙꓽˍ ꓐꓯ ꓠꓬ ꓪꓴ-ꓢ ꓠꓬ ꓕꓱ ꓡꓱ ꓐꓯˍ ꓡꓳ꓿ ꓬꓲ-ꓢꓷ-ꓡꓰ-ꓡ ꓞꓳ ꓐꓴꓳ꓾ ꓮꓽ ꓠꓱ ꓕꓯ ꓠꓴ ꓪꓽ ꓞꓲꓼ ꓣꓳˍ ꓕꓯ ꓠꓴ ꓪꓽ ꓫꓬꓼ ꓐꓽˍ ꓕꓯ ꓥꓪ ꓠꓬ ꓠꓴ ꓪꓽ ꓔꓯ ꓤ ꓠꓱ ꓕꓲ ꓣꓳˍ ꓡꓰ ꓐꓰ ꓡꓯꓼ ꓒꓯꓹ ꓖꓳ ꓔ ꓢꓲ ꓠꓬꓲ ꓙ ꓖꓴ ꓫꓱꓽ ꓡꓲꓸ ꓖꓶˍ ꓡꓳ꓿ ꓠꓴ ꓡꓱꓸ ꓙꓬ ꓠꓬ ꓥꓪ ꓠꓴ ꓔꓯ ꓖꓳ ꓔꓳꓹˍ ꓡꓳ꓿ ꓠꓴ ꓙ ꓖꓴ ꓫꓱꓽ ꓗꓴꓸ ꓡ ꓠꓹ ꓟ ꓐꓱ ꓶ ꓥꓪ ꓠꓬ ꓠꓴ ꓒ ꓕꓲ ꓗꓪ ꓔꓬ ꓢꓲ ꓠꓴ ꓔꓯ ꓬꓰ ꓙ ꓖꓶˍ ꓡꓳ꓿ ꓮ ꓟꓶ ꓠꓬ ꓮꓸ ꓫꓵ ꓑꓶꓸ ꓓꓴ ꓥꓪ ꓔꓯ ꓒꓳꓹ ꓔꓳꓹˍ ꓡ ꓐꓰ ꓪꓴ-ꓢ ꓠꓬ ꓫꓱꓸ ꓤ ꓠꓲꓹ ꓡꓰ ꓬꓲ-ꓢꓷ-ꓡꓰ-ꓡ ꓣꓳ ꓐꓴ ꓔꓯ ꓕꓱ ꓡꓱ ꓠ ꓠꓬꓲ ꓔ ꓟ ꓥ ꓡꓳ꓿ ꓪꓴ-ꓢ ꓠꓱ ꓠꓲꓹ ꓐꓯˍ ꓟ ꓠꓬ ꓮ ꓡꓲ ꓘꓶ ꓞꓲꓼ ꓪꓴꓽˍ ꓡ ꓣꓳ ꓓꓵꓽ ꓙꓽ ꓠꓬꓲ ꓠꓬ ꓢꓷꓸ ꓓꓻˍ ꓡꓳ꓿ ꓬꓲ ꓠꓬ ꓮ ꓟ ꓕꓲ ꓣꓳ ꓚꓲ ꓛꓬ ꓤ ꓠꓱ ꓔꓯ ꓙ ꓖꓴ ꓫꓱꓽ ꓡꓲꓸ ꓖꓶˍ ꓟ ꓡꓰ ꓐꓰ ꓬꓲ ꓥ ꓟꓲ ꓣꓳ ꓔꓯ ꓡꓯꓼ ꓒꓯꓹ ꓖꓳ ꓢꓲ ꓠꓬꓲ ꓙ ꓖꓴ ꓫꓱꓽ ꓗꓴꓸ ꓡꓳ ꓠꓹ ꓟ ꓙꓲ ꓗꓴꓸ ꓡꓳ ꓠꓹ ꓟ ꓣꓳ ꓔꓯ ꓙ ꓖꓴ ꓟꓸ ꓖꓶˍ ꓡꓳ꓿ ꓕꓱ ꓟ ꓠꓬ ꓪꓴ-ꓢ ꓠꓱ ꓠꓲꓹ ꓥ ꓡꓳ꓿ ꓣꓳ ꓠꓬ ꓮꓸ ꓫꓵ ꓠꓲꓹ ꓠꓲꓹ ꓟꓽ ꓒꓵꓽ꓿ ꓪꓴ-ꓢ ꓠꓱ ꓠꓲꓹ ꓔꓯ ꓣꓳ ꓫꓱꓸ ꓖꓶˍ ꓟ ꓟꓲ ꓠꓬꓲꓸ ꓠꓬꓲ ꓬꓲꓼ ꓔꓬ ꓡꓳ꓿ ꓒ ꓘꓳ ꓡꓱ ꓕꓲ ꓒꓳꓹ ꓗꓪ ꓬꓳ ꓛꓰꓽ ꓓꓲ ꓡꓰˍ ꓟ ꓠꓬ ꓠꓲꓹ ꓟ ꓥ ꓡꓳ꓿ ꓠꓲꓹ ꓟ ꓠꓬ ꓕꓲ ꓫꓵꓹ ꓠꓯꓸꓼ ꓗꓪ ꓓꓻˍ ꓡꓳ꓿ ꓠꓲꓹ ꓟ ꓠꓯꓸꓼ ꓗꓪ ꓐꓰ ꓣꓳ ꓠꓲꓹ ꓠꓵˍ ꓟ ꓜꓲꓻˍ ꓟ ꓬꓰ ꓐ ꓡ ꓥ ꓟꓲ ꓠꓲꓹ ꓟ ꓠꓯꓸꓼ ꓗꓪ ꓥ ꓡꓳ꓿ ꓮꓸ ꓫꓵ ꓥ ꓟꓲ ꓕꓲ ꓗꓪ ꓓꓳ ꓡ ꓡꓳ꓿ ꓢꓲ ꓒꓽ ꓬꓰ-ꓢꓴ ꓠꓬ ꓬꓲ ꓫꓵꓻ ꓠꓲꓹ ꓟ ꓐꓰ ꓐꓯˍ ꓕꓯ ꓬꓲ ꓠꓲꓹ ꓟ ꓠꓬ ꓣꓳ ꓔꓯ ꓮ ꓡꓲ ꓗꓷ ꓞꓲ ꓠꓲꓹ ꓠꓵˍ ꓡ ꓐꓰ ꓐꓯˍ ꓟ ꓬꓲ ꓠꓲꓹ ꓟ ꓠꓬ ꓮꓸ ꓔꓳꓸ ꓡꓰ ꓐꓰ ꓐꓬ ꓔꓬ ꓡꓳ ꓐꓰ ꓣꓳ ꓟꓳˍ ꓡꓳ꓿ ꓬꓲ ꓠꓬ ꓟꓲ ꓠꓯ ꓞꓳ ꓤ ꓔꓯ ꓠꓲꓹ ꓠꓵ ꓓꓲ ꓡꓰˍ ꓟ ꓑꓶꓸ ꓓꓴ ꓬꓲ ꓫꓬꓼ ꓟꓬ ꓔꓯ ꓖꓶ ꓗꓸ ꓗꓪ ꓞꓳ ꓣꓳ ꓔꓯ ꓠꓲꓹ ꓠꓵ ꓢꓲ ꓠꓬꓲ ꓣꓳ ꓔꓯ ꓚꓱꓸ ꓗꓷꓳ꓿ ꓝꓮꓲ ꓬꓲ ꓢꓲꓽ ꓫꓬ ꓟ ꓦ ꓔꓯ ꓝꓲ ꓩꓴ ꓡ ꓢꓲ ꓠꓬꓲ ꓣꓳ ꓐꓰ ꓕꓲ ꓡꓰ ꓔꓬ ꓢꓲ ꓣꓳ ꓐꓰ ꓕꓲ ꓠꓲꓹ ꓕꓲ ꓪꓽ ꓔꓬ ꓠꓹ ꓟ ꓬꓲ ꓠꓬ ꓠꓱ ꓠꓲꓹ ꓟꓵꓽ ꓕꓲ ꓟ ꓗꓪ ꓐꓰ ꓬꓰ ꓗꓷꓳ꓿ ꓖꓳ ꓡꓱ ꓠꓬꓲ ꓢꓲꓽ ꓫꓬ ꓕꓳ ꓶ ꓗꓪ ꓐꓰ ꓣꓳ ꓔꓯ ꓟꓳꓸ ꓖꓶ ꓡ ꓔꓬ ꓟ ꓠꓬ ꓣꓳ ꓠꓬ ꓪꓴ-ꓢ ꓣꓳ ꓔꓯ ꓪ ꓜꓲ ꓠꓲꓹ ꓠꓵ ꓐ ꓡ ꓠꓹ ꓟ ꓐꓱ ꓶ ꓣꓳ ꓠꓬ ꓬꓲ ꓔꓯ ꓜꓲꓻˍ ꓟ ꓬꓲ ꓟꓳꓸ ꓖꓶ ꓟꓽ ꓛꓵ꓿ ꓪꓴ-ꓢ ꓠꓬ ꓥꓪ ꓔꓯ ꓪ ꓜꓲ ꓠꓲꓹ ꓠꓵ ꓐ ꓡ ꓝꓲ꓾ ꓪꓴ-ꓢ ꓠꓬ ꓥꓪ ꓔꓯ ꓕꓱ ꓟ ꓞꓲ ꓟꓽ ꓞꓲ ꓠꓲꓹ ꓠꓵ ꓝꓲ ꓐꓯ ꓢꓲ ꓠꓬꓲ ꓬꓲ ꓒꓬꓱꓼ ꓟꓬ ꓟꓶ ꓠꓹ ꓟ ꓬꓲ ꓔꓯ ꓬꓲ ꓟꓸ ꓖꓶ ꓟꓽ ꓛꓵ꓿ ꓮ ꓡꓲꓳ ꓐꓯ ꓠꓬ ꓬꓲ ꓠꓬ ꓠꓴ ꓔꓯ ꓬꓲ ꓫꓬꓼ ꓪꓽ ꓕꓲ ꓫꓬꓼ ꓠꓱ ꓡꓱꓸꓼ ꓮꓽ ꓙꓵ ꓕꓲ ꓦꓬꓼ ꓝꓸ ꓗꓪ ꓞꓲ ꓠꓴ ꓔꓯ ꓠꓲꓹ ꓠꓵ ꓔꓬ ꓡꓳ꓿ ꓕꓱ ꓟ ꓡꓰ ꓐꓰ ꓠꓴ ꓠꓬ ꓠꓴ ꓝꓴꓲ ꓬꓰˍ ꓟ ꓗꓪ ꓐꓰ ꓪꓴ-ꓢ ꓠꓬ ꓥꓪ ꓔꓯ ꓟꓽ ꓠꓲꓹ ꓠꓵꓳ ꓐꓰ ꓓꓵꓽ ꓙꓽ ꓟꓽ ꓛꓵ꓿ ꓪꓴ-ꓢ ꓠꓬ ꓥꓪ ꓔꓯ ꓟꓽ ꓠꓲꓹ ꓠꓵ ꓝꓲ ꓐꓯ ꓢꓲ ꓠꓬꓲ ꓠꓴ ꓝꓴꓲ ꓬꓰˍ ꓥ ꓟꓲ ꓪꓴ-ꓢ ꓠꓱ ꓠꓲꓹ ꓔꓯ ꓠꓴ ꓠꓬ ꓠꓴ ꓔꓯ ꓟꓽ ꓠꓲꓹ ꓠꓵ ꓐ ꓡ ꓠꓹ ꓟ ꓠꓴ ꓬꓰ ꓟꓽ ꓐ ꓡ꓿ ꓮꓸ ꓫꓵ ꓒꓳꓹ ꓓꓵ ꓥ ꓡ꓿ ꓪꓴ-ꓢ ꓬꓲ ꓠꓬ ꓠꓱ ꓠꓲꓹ ꓥ ꓡꓳ꓿ ꓪꓴ-ꓢ ꓠꓬ ꓠꓱ ꓠꓲꓹ ꓥ ꓟ ꓑꓶꓸ ꓓꓴ ꓬꓲ ꓔꓯ ꓮꓽ ꓟ ꓟꓲ ꓕꓽ ꓠꓲꓹ ꓠꓵ ꓡ ꓐꓰ ꓐꓯ ꓟꓽ ꓠ ꓟ ꓡꓰ ꓐꓰ ꓮꓽ ꓟ ꓟꓲ ꓪ ꓜꓲ ꓠꓲꓹ ꓠꓵ ꓡ ꓐꓰ ꓐꓯ ꓟꓽ ꓠ꓿ ꓮꓸ ꓫꓵ ꓒꓳꓹ ꓓꓵ ꓥ ꓡ꓿ ꓬꓲ ꓠꓬ ꓬꓲ ꓚꓲ ꓛꓬ ꓠꓱ ꓠꓲꓹ ꓥ ꓢꓲ ꓠꓬꓲ ꓠꓲꓹ ꓡꓰˍ ꓟ ꓟꓲ ꓟꓽ ꓙꓳ꓾ ꓟꓬꓽ ꓡ ꓟ ꓟꓲ ꓟꓽ ꓙꓳ꓿ ꓖꓳ ꓡꓱ ꓢꓲ ꓒꓽ ꓠꓬ ꓬꓲ ꓠꓱ ꓠꓲꓹ ꓥ ꓡꓳ꓿ ꓬꓲꓼ ꓤ ꓠꓬꓲ ꓤ ꓐꓴ꓾ ꓬꓰ-ꓢꓴ ꓬꓲ ꓫꓵꓻ ꓠꓲꓹ ꓟ ꓑꓮꓲ ꓣꓳ ꓙꓰˍ ꓟ ꓗꓪ ꓐꓰ ꓣꓳ ꓠꓲꓹ ꓟ ꓠꓬ ꓬꓲ ꓠꓲꓹ ꓟ ꓠꓯꓸꓼ ꓗꓪ ꓠꓽ ꓖꓴ ꓞꓳ ꓠꓹ ꓟ ꓬꓲ ꓪꓴꓸ ꓕꓲ ꓫꓵꓽ ꓣꓳ ꓔꓯ ꓐꓯ ꓟꓴ ꓖꓶ ꓠ ꓔꓬ ꓡꓳ꓿ ꓣꓳ ꓠꓲꓹ ꓟ ꓠꓬ ꓠꓻ ꓓꓴ ꓑ ꓓꓲ ꓡꓰ ꓢꓲ ꓠꓬꓲ ꓮꓽ ꓘꓶꓸ ꓪꓴꓽ ꓧꓶ ꓔꓬ ꓫꓵꓽ ꓮꓽ ꓠꓬꓲ ꓙꓳˍ ꓡꓳ꓿ ꓟꓲꓽ ꓓꓯꓽ ꓞꓲ ꓗꓪ ꓐꓱ ꓶ ꓓꓵꓽ ꓙꓽˍ ꓟ ꓐꓰ ꓗꓳꓸ ꓙꓰ ꓟ ꓐꓱ ꓶ ꓓꓵꓽ ꓙꓽˍ ꓟ ꓝꓮꓲ ꓓꓵꓽ ꓙꓽ ꓫꓵꓽ ꓓꓵꓽ ꓙꓽ ꓟꓬ ꓓꓴ ꓮꓽ ꓟꓬꓹ ꓙꓳˍ ꓟ ꓑꓶꓸ ꓓꓴ ꓣꓳ ꓠꓲꓹ ꓟ ꓠꓬ ꓮꓽ ꓘꓶꓸ ꓪꓴꓽ ꓧꓶ ꓔꓬ ꓡꓳ꓿ ꓗꓳ ꓡꓱ ꓠꓬꓲ ꓣꓳ ꓠꓲꓹ ꓟ ꓪꓴꓽ ꓧꓶ ꓠꓽ ꓖꓴ ꓠꓬ ꓢꓲ ꓒꓽ ꓬꓰ-ꓢꓴ ꓬꓲ ꓠꓲꓹ ꓟ ꓥ ꓡꓳ꓿ ꓢꓲ ꓒꓽ ꓬꓰ-ꓢꓴ ꓬꓲ ꓡꓰ ꓟꓸ ꓟꓲ ꓒꓳꓽ ꓗꓪ ꓐꓯ ꓡ ꓔꓳ꓾ ꓒꓽ ꓬꓰ-ꓢꓴ ꓡꓰ ꓬꓲ ꓡꓰ ꓟꓸ ꓟꓲ ꓒꓳꓽ ꓗꓪ ꓐꓯ ꓔ ꓡꓳ꓿ ꓥꓪ ꓔꓯ ꓡꓯꓼ ꓪꓴꓽ ꓧꓶ ꓫꓬꓼ ꓐꓽ ꓢꓴ ꓥꓪ ꓔꓯ ꓡꓯꓼ ꓠꓴ ꓠꓬ ꓪꓴꓽ ꓧꓶ ꓠꓽ ꓟꓶ ꓥꓳ ꓐꓰ ꓐꓯ ꓡꓳ꓿ ꓗꓳ ꓡꓱ ꓠꓬꓲ ꓣꓳ ꓪꓴꓽ ꓧꓶ ꓔꓯ ꓣꓳ ꓠꓲꓹ ꓟ ꓕꓯ ꓟ ꓠꓬ ꓪꓴꓽ ꓧꓶ ꓠꓽ ꓖꓴ ꓠꓬ ꓢꓲ ꓒꓽ ꓬꓰ-ꓢꓴ ꓬꓲ ꓠꓲꓹ ꓟ ꓥ ꓡꓳ ꓐꓰ ꓟ ꓣꓳ ꓔꓯ ꓐꓯ ꓟꓴ ꓖꓶ ꓡ ꓔꓬ ꓡꓳ꓿ ꓚꓲ ꓠꓬꓲ ꓫꓵꓽ ꓕꓲ ꓫꓵꓽ ꓟ ꓠꓬ ꓣꓳ ꓔꓯ ꓠꓲꓹ ꓠꓵ ꓗꓴꓸ ꓠꓹ ꓟ ꓢꓲ ꓒꓽ ꓬꓰ-ꓢꓴ ꓬꓲ ꓠꓲꓹ ꓟ ꓗꓪ ꓐꓰ ꓣꓳ ꓔꓯ ꓟꓴ ꓖꓶ ꓡ ꓔꓬ ꓡꓳ꓿ ꓢꓲ ꓒꓽ ꓬꓰ-ꓢꓴ ꓠꓬ ꓠꓵ ꓠꓲꓹ ꓥ ꓟ ꓑꓶꓸ ꓓꓴ ꓮ ꓡꓲ ꓐꓰ ꓠꓲꓹ ꓠꓵ ꓠꓹ ꓟ ꓮ ꓡꓲ ꓐꓰ ꓠꓲꓹ ꓟ ꓠꓻ ꓗꓴꓸ ꓠꓹ ꓟ ꓣꓳ ꓔꓯ ꓐꓯ ꓟꓴ ꓖꓶ ꓡ ꓥꓳ꓿ ꓮ ꓡꓲ ꓐꓯ ꓠꓬ ꓣꓳ ꓠꓬ ꓠꓲꓹ ꓠꓵ ꓟꓽ ꓗꓴꓸ ꓠꓲꓹ ꓠꓵ ꓠꓲꓹ ꓫꓵˍ ꓟꓲ ꓠꓲꓹ ꓠꓵ ꓟꓽ ꓠ ꓝꓮꓲ ꓣꓳ ꓠꓬ ꓢꓴ ꓡꓰ ꓣꓳ ꓔꓯ ꓖꓶ ꓡ ꓟ ꓠꓻ ꓓꓴ ꓑ ꓓꓲ ꓡꓰ ꓟ ꓑꓶꓸ ꓓꓴ ꓠꓲꓹ ꓐꓯ ꓢꓴ ꓔꓯ ꓠꓲꓹ ꓠꓵ ꓟꓽ ꓑꓶꓸ ꓖꓳ ꓡꓱ ꓗꓷ ꓡꓰ ꓗꓴˍ ꓡꓳ꓿ ꓗꓳ ꓡꓱ ꓠꓬꓲ ꓣꓳ ꓠꓲꓹ ꓟ ꓠꓬ ꓠꓵ ꓠꓲꓹ ꓫꓸ ꓓ ꓠꓹ ꓟ ꓐꓱ ꓶ ꓠꓵ ꓠꓲꓹ ꓗꓪ ꓐꓰ ꓞꓳ ꓙꓳ ꓠꓹ ꓟ ꓐꓱ ꓶ ꓫꓬꓼ ꓐꓽ ꓗꓴˍ ꓡꓳ꓿ ꓗꓳ ꓡꓱ ꓕꓯ ꓣꓳ ꓠꓬ ꓠꓵ ꓠꓲꓹ ꓠꓲꓹ ꓟ ꓥ ꓟ ꓢꓲ ꓒꓽ ꓬꓰ-ꓢꓴ ꓗꓪ ꓙꓰ ꓠꓽ ꓔ ꓡꓳ꓿ ꓢ ꓫꓵꓽ ꓕꓲ ꓫꓵꓽ ꓟ ꓠꓬ ꓣꓳ ꓠꓲꓹ ꓟ ꓠꓬ ꓢꓲ ꓒꓽ ꓬꓰ-ꓢꓴ ꓠꓲꓹ ꓟ ꓔꓯ ꓙꓰ ꓗꓷ ꓕꓯ ꓬꓲ ꓫꓵꓽ ꓒꓬꓱꓼ ꓡ ꓡꓳ꓿ ꓣꓳ ꓠꓲꓹ ꓟ ꓗꓪ ꓠꓻ ꓓꓴ ꓑ ꓓꓴ ꓮꓽ ꓙꓵ ꓓꓰ ꓡꓰ ꓢꓲ ꓠꓬꓲ ꓗꓹ ꓞꓲꓼ ꓟ ꓢꓲ ꓡꓲ ꓟ ꓠꓲꓹ ꓟ ꓣꓳ ꓒꓬꓱꓼ ꓡ ꓥꓳ꓿ ꓗꓳ ꓡꓱ ꓠꓬꓲ ꓬꓰ-ꓢꓴ ꓬꓲ ꓫꓵꓻ ꓠꓲꓹ ꓟ ꓑꓮꓲ ꓗꓪ ꓣꓳ ꓠꓲꓹ ꓟ ꓥ ꓟꓲ ꓬꓲ ꓠꓲꓹ ꓟ ꓔꓯ ꓫꓱꓸ ꓡꓰ ꓢꓲ ꓠꓬꓲ ꓣꓳ ꓠꓲꓹ ꓟ ꓠꓬ ꓬꓲ ꓠꓲꓹ ꓟ ꓠꓯꓸꓼ ꓗꓪ ꓪꓴꓽ ꓧꓶ ꓠꓽ ꓟꓶ ꓠꓹ ꓟ ꓐꓱ ꓶ ꓣꓳ ꓔꓯ ꓐꓯ ꓟꓴ ꓖꓶ ꓡ ꓔꓬ ꓟ ꓥ ꓡꓳ꓿ ꓬꓲꓼ ꓤ ꓠꓬꓲ ꓤ ꓐꓴ ꓮꓽ ꓙꓵ ꓢꓴ ꓢꓲ ꓒꓽ ꓬꓰ-ꓢꓴ ꓬꓲ ꓫꓵꓻ ꓠꓲꓹ ꓟ ꓔꓯ ꓣꓳ ꓦ ꓡꓱ ꓢꓲ ꓠꓬꓲ ꓬꓲ ꓔꓯ ꓔꓯ ꓢꓳ ꓢꓲ ꓣꓳ ꓠꓬꓲ ꓧꓶ ꓠꓽ ꓖꓴ ꓠꓬ ꓬꓲ ꓥꓳ ꓟ ꓓꓵꓽ ꓙꓽ ꓢꓲ ꓠꓬꓲ ꓟꓲꓽ ꓙꓬ ꓙ ꓟ ꓦꓬꓼ ꓠꓬꓲ ꓗꓪ ꓗꓹ ꓞꓲ ꓞꓲ ꓡꓰ ꓣꓳ ꓙꓲ ꓡꓯ ꓮꓽ ꓙꓵ ꓢꓴ ꓔꓯ ꓢ ꓟꓳ꓿